ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓣꓳꓽ ꓟꓲ ꓠꓯ ꓞꓳ ꓤ ꓮꓽ ꓙꓵ ꓔꓯ ꓚꓱꓹ ꓠꓹ ꓟ ꓐꓲ ꓶ ꓬꓯꓼ ꓡ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓣꓳꓽ ꓐꓲ ꓶ ꓬꓯꓼ ꓡ ꓥ ꓟꓲ ꓣꓳꓽ ꓬꓲ ꓔꓯ ꓟꓽ ꓙꓲ ꓠꓬ ꓚꓱꓹ ꓙ ꓟ ꓣꓱꓽ ꓛꓰ ꓐꓽ ꓑꓯꓹ ꓟꓶ꓿ ꓬꓳ-ꓦ ꓕꓶ 6 ꓕꓱ 40 ꓝꓲꓸ ꓐꓰ 41 ꓝꓲꓸ ꓗꓪ ꓮ ꓡꓲꓳ ꓐꓯ ꓠꓬ ꓮ ꓐꓲ ꓔꓯ ꓟꓳꓻ ꓢꓲ ꓬꓲ ꓔꓯ ꓙꓲ-ꓢꓴ ꓥ ꓔ ꓑꓳꓸ ꓕꓲ ꓞꓲꓼ ꓕꓲ ꓑ ꓢꓯꓼ ꓟꓬ ꓟꓶ ꓠꓹ ꓟ ꓕꓱ ꓟ ꓠꓬ ꓥꓪ ꓐꓹ ꓐ ꓠꓲꓹ ꓡꓶꓽ ꓥ ꓡꓳ꓿ ꓖꓳ ꓡꓱ ꓢꓲ ꓡꓳꓹ ꓬꓲ ꓟ ꓦꓬꓼ ꓠꓬꓲ ꓗꓪ ꓥꓪ ꓬꓲ ꓔꓯ ꓢꓯꓸ ꓬꓲꓼ ꓡ ꓝꓲˍ ꓥꓳ꓿ ꓥꓪ ꓠꓽ ꓟꓴꓽ ꓗꓪ ꓗꓪ ꓐꓰ ꓬꓯꓼ ꓡ ꓟ ꓑꓸ ꓑꓸ ꓥ ꓡꓳ꓿ ꓚꓱꓹ ꓙ ꓟ ꓣꓱꓽ ꓛꓰ ꓑꓯꓹ ꓟꓶ ꓠꓹ ꓟ ꓠꓬ ꓢꓲ ꓒꓽ ꓬꓰ-ꓢꓴ ꓔꓯ ꓙꓲ ꓠꓹ ꓟ ꓥ ꓡꓳ꓿ ꓢꓲ ꓒꓽ ꓬꓰ-ꓢꓴ ꓔꓯ ꓙꓲ ꓢꓴ ꓮꓽ ꓟ ꓥ ꓟꓲ ꓚꓱꓹ ꓙ ꓟ ꓔꓯ ꓑꓯꓹ ꓟꓶ ꓡ ꓓꓴ ꓥꓳ ꓐꓰ ꓕꓱ ꓕꓲ ꓘꓴꓸ ꓗꓪ ꓟꓸ ꓖꓶ ꓡ ꓡꓳ꓿ ꓢꓲ ꓒꓽ ꓬꓰ-ꓢꓴ ꓡꓰ ꓬꓲ ꓟꓶꓽ ꓕꓲ ꓠꓬꓲ ꓗꓪ ꓢꓯꓸ ꓢꓯꓸ ꓬꓲꓼ ꓡ ꓢꓲ ꓓꓴ ꓥꓳ꓿ ꓖꓳ ꓡꓱ ꓥ ꓟꓲ ꓢꓲ ꓒꓽ ꓬꓰ-ꓢꓴ ꓐꓯ ꓔ ꓟ ꓔꓲ ꓫꓵꓽ ꓙꓳˍ ꓡꓳ꓿ ꓥꓪ ꓔꓯ ꓐꓹ ꓐ ꓐꓹ ꓐ ꓘꓴ ꓢꓴ ꓮꓽ ꓙꓵ ꓠꓬ ꓟꓴꓽ ꓗꓪ ꓗꓪ ꓛꓲ ꓪ ꓟꓽ ꓓ꓿ ꓥꓪ ꓐꓹ ꓐ ꓠꓲꓹ ꓡꓶꓽ ꓔꓯ ꓛꓳ ꓢꓴ ꓮꓽ ꓓꓵ ꓢꓲ ꓠꓲ ꓟꓴꓽ ꓗꓪ ꓗꓪ ꓛꓲ ꓪ ꓓ ꓥ ꓐꓰ ꓕꓱ ꓡꓱ ꓐꓯˍ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓲˍ ꓐꓯ ꓠꓬ ꓬꓲ ꓠꓲꓹ ꓡꓶꓽ ꓔꓯ ꓪꓴ-ꓢ ꓠꓲꓹ ꓡꓶꓽ ꓔꓯ ꓛꓳ ꓠꓹ ꓟ ꓬꓸ ꓚꓬꓸ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓡꓰ ꓣꓳ ꓔꓯ ꓖꓶ ꓡ ꓟ ꓕꓲ ꓫꓵꓽ ꓠꓬ ꓮꓸ ꓫꓵ ꓥ ꓐꓯ ꓠꓬ ꓢꓯꓼ ꓟꓬ ꓑꓸ ꓑꓸ ꓥ ꓡꓳ꓿ ꓢꓯꓼ ꓟꓬ ꓑꓸ ꓑꓸ ꓖꓳ ꓟ ꓠꓬ ꓬꓲ ꓧꓪꓽ ꓐꓰ ꓬꓲ ꓫꓵꓽ ꓣꓳ ꓔꓯ ꓖꓶ ꓔ ꓟ ꓥ ꓡꓳ꓿ ꓖꓳ ꓡꓱ ꓢꓲ ꓢꓲ ꓒꓽ ꓬꓰ-ꓢꓴ ꓐꓯˍ ꓟ ꓠꓬ ꓥꓪ ꓧꓪꓽ ꓔꓯ ꓜꓽ ꓢꓲ ꓥꓪ ꓫꓵꓽ ꓔꓯ ꓓꓳ ꓢꓴ ꓠꓬ ꓕꓲ ꓞꓲꓼ ꓕꓲ ꓑ ꓢꓯꓼ ꓟꓬ ꓑꓯꓹ ꓟꓶˍ ꓥꓳ ꓐꓯˍ ꓟ ꓡꓰ ꓐꓰ ꓕꓲ ꓡꓰ ꓢꓲ ꓒꓽ ꓬꓰ-ꓢꓴ ꓬꓲ ꓡꓰ ꓣꓳ ꓐꓲ ꓶ ꓖꓶ ꓔ ꓟ ꓢꓲꓽ ꓫꓬ ꓑꓸ ꓑꓸ ꓢꓲꓽ ꓫꓬ ꓗꓳ ꓓꓵꓽ ꓔꓯ ꓥ ꓟꓲ ꓮ ꓕꓯ ꓥ ꓟꓲ ꓘꓳ ꓣꓴ ꓐ ꓡ ꓠ ꓢꓯꓼ ꓕꓵꓼ ꓠꓬꓲ ꓔ ꓥ꓿ ꓖꓳ ꓕꓯ ꓢꓲ ꓚꓵ ꓚꓵ ꓕꓲ ꓞꓲꓼ ꓕꓲ ꓑ ꓢꓯꓼ ꓟꓬ ꓑꓯꓹ ꓟꓶ ꓡ ꓓꓴ ꓥꓳ꓿ ꓮ ꓡꓲꓳ ꓐꓯ ꓠꓬ ꓬꓲ ꓡꓰ ꓖꓶ ꓡ ꓟ ꓢꓲꓽ ꓫꓬ ꓟ ꓑꓸ ꓑꓸ ꓢꓲꓽ ꓫꓬ ꓟ ꓗꓳ ꓓꓵꓽ ꓠꓬ ꓕꓲ ꓞꓲꓼ ꓕꓲ ꓑ ꓢꓯꓼ ꓟꓬ ꓑꓯꓹ ꓟꓶ ꓠꓹ ꓟ ꓟꓴꓽ ꓗꓪ ꓗꓪ ꓐꓰ ꓬꓯꓼ ꓡ ꓟ ꓑꓸ ꓑꓸ ꓥ ꓡꓳ꓿ ꓮ ꓕꓯ ꓥ ꓟꓲ ꓘꓳ ꓣꓴ ꓐ ꓡ ꓠꓹ ꓟ ꓢꓯꓼ ꓕꓵꓼ ꓔꓬ ꓓꓴ ꓬꓰ ꓡꓯ꓿